ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓽ ꓟꓸ ꓖꓶˍ ꓟ ꓙꓲ ꓗꓪ ꓠꓬ ꓡꓳꓹ ꓟ ꓕꓲ ꓫꓵꓽ ꓠꓽ ꓗꓪ ꓟꓸ ꓒ ꓡꓴꓽ ꓘꓹ ꓥꓪꓸ ꓤ ꓡꓰ ꓠ ꓠꓬꓲ ꓔ ꓟ ꓔꓯ ꓝꓸ ꓢꓷꓸ ꓐꓯ ꓟꓸ ꓖꓶ ꓓꓴ ꓥꓳ꓿ ꓟꓸ ꓒ ꓡꓰ ꓠ ꓠꓬꓲ ꓔ ꓟ ꓠꓬ ꓕꓲ ꓦꓲ ꓡ ꓞꓳ ꓦ ꓡꓯꓽ ꓧꓳꓽˍ ꓟ ꓗꓷ ꓡꓰ ꓝꓲˍ ꓟ ꓬꓲ ꓢꓷꓸ ꓡꓰ ꓓꓴ ꓔꓯ ꓐꓯ ꓟꓸ ꓖꓶ ꓡꓯ꓿ ꓕꓱ ꓡꓱ ꓕꓲ ꓦꓲ ꓡ ꓞꓳ ꓦ ꓡꓯꓽ ꓧꓳꓽˍ ꓟ ꓗꓷ ꓡꓰ ꓝꓲˍ ꓟ ꓬꓲ ꓢꓷꓸ ꓡꓰ ꓓꓴ ꓠꓯꓸꓼ ꓗꓪ ꓟ ꓕꓱ ꓟ ꓪꓴꓸ ꓠꓬꓲ ꓠꓲ ꓦ ꓡꓯꓽ ꓧꓳꓽˍ ꓟ ꓟꓽ ꓗꓷ ꓡꓰ ꓠꓹ ꓟ ꓮ ꓡꓲ ꓢꓷꓸ ꓫꓬꓹ ꓑꓱ ꓖꓶ ꓓꓴ ꓥ꓾ ꓬꓲꓼ ꓠꓬꓲꓸ ꓖꓶ ꓓꓴ ꓥ꓾ ꓮ ꓡꓲ ꓢꓷꓸ ꓠꓲ ꓗꓽ ꓕꓸ ꓙ ꓖꓶ ꓓꓴ ꓥ ꓐꓰ ꓕꓱ ꓡꓱ ꓠ ꓠꓬꓲ ꓔ ꓡꓳ꓿ ꓦ ꓡꓯꓽ ꓧꓳꓽ ꓠ ꓗꓷ ꓡꓰ ꓝꓲˍ ꓟ ꓦꓬꓼ ꓛꓳꓽ ꓧꓪˍ ꓟ ꓗꓷ ꓡꓰ ꓝꓲˍ ꓟ ꓢꓷꓸ ꓡꓰ ꓓꓴ ꓔꓯ ꓣꓳ ꓮꓽ ꓟꓬꓹ ꓢꓷꓸ ꓗꓷꓳ꓿ ꓖꓳ ꓡꓱ ꓥ ꓟꓲ ꓖꓳ ꓟ ꓮꓽ ꓙꓵ ꓠꓬ ꓜꓳꓽˍ ꓟ ꓟꓽ ꓥ꓿ ꓕꓲ ꓧꓪꓹ ꓧꓪꓹ ꓣꓳ ꓢꓷꓸ ꓔ ꓟ ꓐꓰ ꓣꓳ ꓓꓵꓽ ꓙˍ ꓟ ꓐꓰ ꓚꓵ ꓚꓵ ꓒꓬꓱꓼ ꓔꓬ ꓟ ꓠꓬ ꓟꓽ ꓪꓽ ꓡꓯꓽ ꓧꓳ ꓟꓽ ꓫꓱꓹ ꓡꓯꓽ ꓧꓳˍ ꓟ ꓔꓯ ꓡꓳꓸ ꓟꓳꓻ ꓪ ꓓꓽ ꓡꓳ꓿ ꓕꓱ ꓟ ꓬꓲ ꓢꓷꓸ ꓡꓰ ꓓꓴ ꓮꓽ ꓙꓵ ꓠꓬ ꓜꓳꓽˍ ꓥ ꓐꓰ ꓣꓳ ꓐꓯ ꓟꓽ ꓐ ꓡ꓿ ꓔꓯ ꓥꓳꓽ ꓕꓲ ꓟ ꓐꓯ ꓠꓬ ꓤ ꓟꓶ ꓤ ꓕꓲ ꓣꓳ ꓠꓬ ꓧꓪꓽ ꓗꓳ ꓓꓱꓽ ꓑꓯꓹ ꓡꓯꓽ ꓧꓳ ꓕꓯ ꓠꓬ ꓗꓳ ꓓꓱꓽ ꓠꓬꓲꓽ ꓔꓱꓹ ꓗ ꓡ ꓥ꓿ ꓖꓳ ꓕꓯ ꓠꓬ ꓠꓻ ꓜꓲꓽ ꓓꓴ ꓫꓸ ꓡ ꓥ꓿ ꓬꓲ ꓠꓲꓹ ꓟ ꓠꓯꓸꓼ ꓗꓪ ꓕꓱ ꓡꓰ ꓫꓸ ꓔ ꓟ ꓔꓯ ꓤ ꓠꓱ ꓦꓵ ꓕꓯ ꓫꓸ ꓔ ꓟ ꓔꓯ ꓓꓰꓽ ꓓꓵꓽ ꓙˍ ꓠꓬ ꓬꓲ ꓠꓬ ꓧꓪꓽ ꓗꓳ ꓓꓱꓽ ꓑꓯꓹ ꓟꓽ ꓢꓱ꓿ ꓖꓳ ꓟ ꓪꓴꓸ ꓠꓬꓲ ꓠꓲ ꓧꓪꓽ ꓗꓳ ꓓꓱꓽ ꓑꓯꓹ ꓟꓽ ꓢꓱˍ ꓟ ꓠꓬ ꓦ ꓡꓯꓽ ꓧꓳꓽ ꓓꓴ ꓬꓲ ꓢꓷꓸ ꓡꓰ ꓓꓴ ꓐꓰ ꓣꓳ ꓐꓯ ꓟꓽ ꓐ ꓡ꓿ ꓮ ꓡꓲꓳ ꓐꓯ ꓠꓬ ꓬꓲ ꓓꓵꓽ ꓙˍ ꓟ ꓐꓰ ꓬꓲ ꓢꓷꓸ ꓡꓰ ꓓꓴ ꓕꓱ ꓟ ꓠꓬ ꓬꓲ ꓓꓵꓽ ꓙˍ ꓟ ꓕꓲ ꓫꓵꓽ ꓬꓲ ꓢꓷꓸ ꓡꓰ ꓓꓴ ꓠꓬ ꓕꓲ ꓫꓵꓽ ꓗꓷ ꓡꓯꓼ ꓓꓴ ꓟ ꓥ ꓪ꓿ ꓕꓲ ꓐꓱ ꓙꓽ ꓟ ꓟꓲ ꓦꓲ ꓢꓲ ꓒꓽ ꓐꓰ ꓕꓲ ꓪꓺꓼ ꓔ ꓟꓽ ꓢꓱˍ ꓟ ꓠꓬ ꓧꓹ ꓟꓵ ꓢꓷꓸˍ ꓟ ꓪꓴꓸ ꓠꓬꓲ ꓠꓲ ꓠꓲꓸ ꓑꓸ ꓕꓲ ꓣꓳ ꓔꓯ ꓠꓵˍ ꓟ ꓪꓴꓸ ꓠꓬꓲ ꓠꓲ ꓣꓳ ꓕꓱ ꓡꓰ ꓢꓳꓼ ꓠꓬ ꓥꓳꓽ ꓡꓰˍ ꓡꓳ꓿ ꓚꓵ ꓚꓵ ꓐꓯ ꓠꓬ ꓬꓲ ꓠꓬ ꓤ ꓠꓱ ꓦꓵ ꓕꓯ ꓠꓻ ꓜꓲꓽ ꓓꓴ ꓕꓱ ꓟ ꓔꓯ ꓙꓳˍ ꓟ ꓪꓴꓸ ꓠꓬꓲ ꓠꓲ ꓔ ꓟꓵ ꓟꓽ ꓢꓱˍ ꓟ ꓢꓷꓸ ꓥ꓿ ꓖꓳ ꓟ ꓪꓴꓸ ꓠꓬꓲ ꓠꓲ ꓕꓱ ꓡꓰ ꓣꓳ ꓕꓱ ꓗꓪ ꓕꓱ ꓡꓰ ꓐꓯ ꓕꓯ ꓠꓬ ꓮꓽ ꓙꓵ ꓜꓳꓽˍ ꓥ ꓐꓰ ꓣꓳ ꓐꓯ ꓟꓽ ꓐ ꓡ꓿ ꓬꓲ ꓟꓶꓽ ꓗꓪ ꓟꓸ ꓒ ꓡꓰ ꓠ ꓠꓬꓲ ꓔ ꓟ ꓠꓬ ꓮ ꓡꓲ ꓢꓷꓸ ꓬꓲꓼ ꓠꓬꓲꓸ ꓖꓶ ꓓꓴ ꓥ꓾ ꓮ ꓡꓲ ꓢꓷꓸ ꓠꓲ ꓢꓯꓼ ꓖꓶ ꓓꓴ ꓥ꓾ ꓮ ꓡꓲ ꓢꓷꓸ ꓠꓲ ꓗꓽ ꓕꓸ ꓙ ꓖꓶ ꓓꓴ ꓥ꓾ ꓕꓲ ꓦꓲ ꓡ ꓞꓳ ꓚꓱꓹ ꓔꓯ ꓣꓳ ꓕꓱ ꓡꓰ ꓗꓳ-ꓢꓯ-ꓡꓲ ꓐꓯˍ ꓟ ꓕꓱ ꓡꓰ ꓬꓲꓼ ꓠꓬꓲꓸ ꓖꓶˍ ꓟ ꓢꓯꓼ ꓖꓶˍ ꓟ ꓬꓰˍ ꓕꓯ ꓠꓬ ꓟꓽ ꓓ ꓠꓬ ꓠꓲꓹ ꓟ ꓘꓴꓽ ꓗꓪ ꓔꓳꓹ ꓜꓳꓽˍ ꓟ ꓔꓯ ꓢꓷꓸ ꓓ ꓥ꓿ ꓕꓱ ꓡꓰ ꓔ ꓕꓯ ꓠꓬ ꓐ ꓡ ꓥꓳ ꓐꓯ ꓠꓬ ꓠꓬꓲꓽ ꓣꓳ ꓕꓽ ꓡꓰ ꓔꓯ ꓠ ꓠꓬꓲ ꓠꓬꓲ ꓔ ꓥ꓿ ꓕꓱ ꓡꓰ ꓕꓱ ꓡꓰ ꓔꓳꓸ ꓫꓵꓽ ꓑ ꓛꓬ ꓥ꓿ ꓮ ꓡꓲ ꓢꓷ ꓮ ꓡꓲ ꓔ ꓠꓲ ꓕꓱ ꓡꓰ ꓔ ꓥ ꓐꓯ ꓓꓴ ꓟ ꓮꓽ ꓙꓵ ꓐꓰ ꓠ ꓠꓬꓲ ꓠꓬꓲ ꓔ ꓥ꓿ ꓮ ꓡꓲꓳ ꓐꓯ ꓠꓬ ꓮꓽ ꓢꓳ ꓑꓸ ꓣꓳ ꓐꓯ ꓡꓳꓹ ꓬꓰˍ ꓟ ꓡꓰ ꓐꓰ ꓕꓲ ꓡꓰ ꓣꓳ ꓓꓵꓽ ꓙˍ ꓟ ꓚꓲ ꓛꓬ ꓟ ꓠꓬ ꓕꓲ ꓫꓵꓽ ꓬꓲ ꓪꓽ ꓘꓴꓽ ꓗ ꓔ ꓟ ꓠꓬ ꓕꓲ ꓫꓵꓽ ꓥ ꓐꓷˍ ꓥꓳ꓿ ꓖꓳ ꓟ ꓪꓴꓸ ꓠꓬꓲ ꓠꓲ ꓣꓳ ꓮꓽ ꓙꓵ ꓐꓰ ꓠ ꓠꓬꓲ ꓕꓯꓽ ꓢꓲ ꓠꓲ ꓕꓱ ꓟ ꓔꓯ ꓫꓬꓹ ꓑꓱ ꓙꓲ ꓢꓯꓼ ꓖꓶ ꓙꓲ ꓥ꓿ ꓕꓱ ꓡꓰ ꓣꓳ ꓢꓯꓼ ꓖꓶˍ ꓕꓯ ꓡꓳꓹ ꓬꓰˍ ꓟ ꓐꓯ ꓟꓸ ꓖꓶ ꓡꓳꓹ ꓬꓰˍ ꓟ ꓗꓴꓸ ꓟ ꓟꓽ ꓥ ꓠꓬ ꓗꓶꓸ ꓕꓯ ꓗꓪ ꓐꓯ ꓟꓸ ꓖꓶ ꓡꓳꓹ ꓬꓰˍ ꓟ ꓛꓳꓼ ꓟ ꓚꓱꓹ ꓔꓯ ꓟꓳꓸ ꓕꓱ ꓟ ꓔꓯ ꓬꓲ ꓓꓵ ꓛꓽ ꓢꓲ ꓣꓳ ꓠꓬ ꓫꓬꓹ ꓑꓱ ꓖꓶ ꓠ ꓗꓹ ꓡꓳ꓿ ꓐꓯ ꓟꓸ ꓖꓶ ꓠ ꓗꓹ ꓡꓳ꓿ ꓬꓲꓼ ꓠꓬꓲꓸ ꓖꓶ ꓠ ꓗꓹ ꓡꓳ꓿ ꓠꓬꓲꓽ ꓣꓳ ꓕꓽ ꓡꓰ ꓔꓯ ꓬꓲꓼ ꓠꓬꓲꓸ ꓖꓶ ꓐ ꓡ ꓠꓬ ꓮꓽ ꓘꓶꓸ ꓙꓲˍ ꓟ ꓥ ꓪ꓿ ꓖꓳ ꓡꓱ ꓥ ꓟꓲ ꓕꓲ ꓗꓹ ꓗꓪ ꓠꓬꓲꓽ ꓣꓳ ꓕꓽ ꓡꓰ ꓔꓯ ꓘꓴꓻ ꓔ ꓢꓲ ꓐꓯˍ ꓟ ꓙꓳ ꓠꓬꓲ ꓔ ꓟ ꓡꓰ ꓐꓰ ꓕꓲ ꓡꓰ ꓕꓲ ꓣꓳ ꓔꓯ ꓓꓰꓽ ꓕꓱ ꓡꓱ ꓘꓴꓻ ꓢꓲ ꓠꓲ ꓐꓯ ꓠꓬꓲ ꓔ ꓟ ꓬꓲꓼ ꓠꓬꓲꓸ ꓖꓶ ꓠꓬꓲ ꓔ ꓟ ꓕꓱ ꓡꓱ ꓫꓵꓽ ꓬꓲꓼ ꓠꓬꓲ ꓔ ꓟ ꓥ ꓪ꓿ ꓖꓳ ꓡꓱ ꓬꓰˍ ꓕꓯ ꓟꓽ ꓓ ꓬꓸ ꓚꓬꓸ ꓟ ꓮꓽ ꓢꓳ ꓑ ꓐꓯ ꓡꓳꓹ ꓬꓰˍ ꓟ ꓛꓳꓼ ꓟ ꓐꓰ ꓗꓴꓸ ꓟ ꓖꓳ ꓟ ꓔꓯ ꓮ ꓡꓲ ꓢꓷꓸ ꓬꓰ ꓓꓴ ꓥ ꓐꓯˍ ꓟ ꓔꓯ ꓢꓷꓸ ꓡꓰ ꓠꓹ ꓟ ꓠꓬ ꓠꓲꓸ ꓟ ꓘꓴꓽ ꓗꓪ ꓔꓳꓹ ꓜꓳꓽˍ ꓟ ꓔꓯ ꓣꓳ ꓬꓲ ꓓꓵ ꓛꓽ ꓢꓲ ꓠꓬꓲ ꓬꓲꓼ ꓠꓬꓲꓸ ꓖꓶ ꓠꓬꓲ ꓔ ꓥ꓿ ꓗꓳ-ꓢꓷ-ꓡꓰ ꓐꓯˍ ꓟ ꓬꓲꓼ ꓠꓬꓲꓸ ꓖꓶˍ ꓟ ꓫꓬꓹ ꓑꓱ ꓖꓶˍ ꓟ ꓠꓲꓹ ꓗꓳꓸ ꓟꓬꓱ ꓗꓳꓸ ꓖꓶˍ ꓟ ꓕꓱ ꓡꓱ ꓬꓰˍ ꓕꓯ ꓠꓬ ꓣꓳ ꓜ ꓟꓳ ꓔ ꓟ ꓕꓲ ꓫꓵꓽ ꓠꓬ ꓬꓲ ꓪꓽ ꓔꓯ ꓝꓴꓲ ꓧꓪꓸ ꓪ ꓡꓰ ꓐꓰ ꓐꓯ ꓠꓬꓲꓸ ꓓ ꓪ ꓡꓰ ꓐꓰ ꓟꓽ ꓗꓷ ꓡꓰ ꓠ ꓣꓳ ꓠꓬꓲˍ ꓡꓳ꓿ ꓖꓳ ꓟ ꓡꓰ ꓟꓽ ꓞꓲ ꓬꓲ ꓪꓽ ꓔꓯ ꓫꓸ ꓔꓳ ꓫꓸ ꓒꓯꓼ ꓗꓷ ꓡꓰ ꓠ ꓟꓽ ꓬꓰ ꓠꓹ ꓟ ꓥ ꓟꓲ ꓣꓳ ꓠꓬꓲˍ ꓡꓳ꓿ ꓖꓳ ꓟ ꓪꓴꓸ ꓠꓬꓲ ꓠꓲ ꓐ ꓡ ꓥꓳ ꓐꓯ ꓠꓬ ꓕꓱ ꓡꓱ ꓬꓲꓼ ꓠꓬꓲꓸ ꓖꓶ ꓠꓹ ꓟ ꓫꓬꓹ ꓑꓱ ꓖꓶ ꓠꓹ ꓟ ꓠꓲꓹ ꓗꓳꓸ ꓟꓬꓱ ꓗꓳꓸ ꓖꓶ ꓠꓹ ꓟ ꓕꓱ ꓡꓱ ꓬꓰ ꓠꓹ ꓟ ꓠꓬ ꓗꓳ-ꓢꓷ-ꓡꓰ ꓐꓯˍ ꓟ ꓢꓴ ꓔꓯ ꓬꓲꓼ ꓠꓬꓲꓸ ꓖꓶˍ ꓟ ꓫꓬꓹ ꓑꓱ ꓖꓶˍ ꓟ ꓢꓷꓸ ꓠꓲꓹ ꓔꓯ ꓢꓳ ꓣꓴ ꓦ ꓢꓴ ꓥ ꓐꓷˍ ꓠꓬ ꓟꓬꓽ ꓠꓬꓲ ꓙꓽ ꓥꓳ꓿ ꓖꓳ ꓡꓱ ꓬꓰ ꓦ ꓢꓴ ꓠꓬ ꓮ ꓡꓲ ꓬꓰ ꓔ ꓟ ꓢꓷꓸ ꓔ ꓟ ꓪꓴꓸ ꓠꓬꓲ ꓠꓲ ꓟꓬꓽ ꓠꓬꓲ ꓐꓶꓹ ꓠꓬꓲ ꓫꓬꓹ ꓑꓱ ꓐ ꓡ ꓟ ꓗꓷ ꓡꓰ ꓓꓴ ꓟ ꓥ ꓪ꓿ ꓖꓳ ꓡꓱ ꓬꓲꓼ ꓠꓬꓲꓸ ꓖꓶˍ ꓕꓯ ꓢꓷꓸ ꓠꓬꓲ ꓔ ꓟ ꓕꓲ ꓫꓵꓽ ꓠꓬ ꓕꓱ ꓡꓱ ꓕꓲ ꓟ ꓒꓬꓱꓼ ꓡ ꓟ ꓠꓬ ꓠꓱꓸ ꓐꓯꓼ ꓚꓱꓹ ꓪꓴꓸ ꓠꓬꓲ ꓠꓲ ꓒꓬꓱꓼ ꓡ ꓟ ꓔꓯ ꓥ ꓟꓲ ꓣꓳ ꓢꓷꓸ ꓦ ꓠꓬꓲ ꓔ ꓥ꓿ ꓔꓯ ꓥꓳ ꓐꓯ ꓠꓬ ꓧꓪꓽ ꓗꓳꓹ ꓓꓵ ꓐꓯꓹ ꓡꓯꓽ ꓧꓪ ꓟ ꓟꓽ ꓙꓳˍ ꓟ ꓧꓪꓽ ꓗꓳꓹ ꓓꓵ ꓐꓯꓹ ꓡꓯꓽ ꓧꓪ ꓟ ꓠꓯꓸꓼ ꓗꓪ ꓠꓲꓹ ꓘꓪ ꓫꓵꓻ ꓠ ꓟꓽ ꓥ ꓠꓬ ꓧꓪꓽ ꓗꓳꓹ ꓓꓵ ꓐꓯꓹ ꓡꓯꓽ ꓧꓳ ꓠꓲꓹ ꓫꓵˍ ꓟ ꓠꓲꓹ ꓟ ꓙꓳ ꓡꓰ ꓠ ꓬꓲ ꓟꓽ ꓐ ꓡ ꓟ ꓕꓱ ꓡꓱ ꓫꓵꓽ ꓪꓴꓸ ꓠꓬꓲ ꓠꓲ ꓫꓵꓽ ꓪꓴꓻ ꓓꓳ ꓡ ꓐꓯ ꓓꓽ ꓗ ꓥꓳ꓿ ꓖꓳ ꓕꓯ ꓮ ꓡꓲ ꓔ ꓠꓲ ꓕꓱ ꓡꓱ ꓒꓬꓱꓼ ꓡ ꓥ ꓐꓯˍ ꓟ ꓔꓯ ꓣꓳ ꓢꓷꓸ ꓠꓬꓲ ꓔ ꓥ꓿ ꓔꓯ ꓥꓳꓽ ꓕꓲ ꓟ ꓐꓯ ꓠꓬ ꓜꓽ ꓟꓶ ꓜꓽ ꓠꓬ ꓦꓲ ꓢꓲ ꓟ ꓠꓬ ꓦ ꓕꓲ ꓒꓳꓹ ꓔꓯ ꓢꓲ ꓮꓽ ꓘꓶꓸ ꓢꓯꓼ ꓕꓵꓼ ꓢꓴ ꓕꓲ ꓣꓳ ꓐꓯ ꓓꓰꓽ ꓗ ꓥꓳ꓿ ꓕꓱ ꓡꓱ ꓦ ꓕꓲ ꓒꓳꓹ ꓔꓯ ꓢꓲ ꓗꓪ ꓮꓽ ꓘꓶꓸ ꓢꓯꓼ ꓕꓵꓼ ꓢꓴ ꓕꓲ ꓣꓳ ꓠꓬ ꓧꓪꓽ ꓗꓳ ꓓꓱꓽ ꓐꓯ ꓡꓯꓽ ꓧꓪ ꓟ ꓔꓯ ꓮꓽ ꓘꓶꓸ ꓬꓲꓻ ꓠꓲꓹ ꓟꓽ ꓫꓵˍ ꓟ ꓒꓬꓱꓼ ꓡ ꓡꓳ꓿ ꓮ ꓡꓲꓳ ꓐꓯ ꓠꓬ ꓕꓱ ꓟ ꓠꓬ ꓟꓽ ꓢꓲꓽ ꓟꓽ ꓫꓬꓻˍ ꓟ ꓪꓴ-ꓢ ꓟꓽ ꓠꓲꓸ ꓫꓵˍ ꓟ ꓕꓱ ꓡꓱ ꓓꓵꓽ ꓙꓽ ꓡ ꓕꓯ ꓠꓬ ꓧꓪꓽ ꓗꓳ ꓓꓱꓽ ꓔꓯ ꓐꓯ ꓡꓯꓽ ꓧꓳ ꓠꓲꓹ ꓟꓽ ꓫꓵˍ ꓟ ꓕꓱ ꓡꓱ ꓒꓬꓱꓼ ꓡ ꓟ ꓥ ꓪ꓿ ꓖꓳ ꓕꓯ ꓦꓲ ꓢꓲ ꓒꓽ ꓠꓬ ꓬꓲ ꓦꓲ ꓢꓲ ꓟ ꓠꓬ ꓧꓪꓽ ꓗꓳ ꓓꓱꓽ ꓐꓯ ꓡꓯꓽ ꓧꓳ ꓠꓲꓹ ꓟꓽ ꓫꓵˍ ꓟ ꓗꓷ ꓡ ꓕꓽ ꓠꓬ ꓠꓱꓸ ꓐꓯꓼ ꓕꓲ ꓣꓳ ꓔ ꓔꓲ ꓐꓯ ꓡꓯꓽ ꓧꓳ ꓠꓹ ꓟ ꓕꓱ ꓡꓱ ꓗꓷ ꓡꓰ ꓓꓴ ꓟ ꓥ ꓪ꓿ ꓖꓳ ꓟ ꓪꓴꓸ ꓠꓬꓲ ꓠꓲ ꓕꓱ ꓕꓲ ꓘꓳꓸ ꓗꓪ ꓤ ꓟꓶ ꓤ ꓔꓯ ꓥ ꓟꓲ ꓕꓱ ꓟ ꓠꓬ ꓕꓲ ꓦꓲ ꓡ ꓞꓳ ꓧꓪꓽ ꓗꓳ ꓓꓱꓽ ꓐꓯ ꓡꓯꓽ ꓧꓪ ꓟ ꓠꓬ ꓪꓴ-ꓢ ꓠꓲꓹ ꓡꓶꓽ ꓥ ꓟꓽ ꓢꓲꓽ ꓟꓽ ꓫꓬꓻ ꓟ ꓟꓽ ꓥ ꓐꓯˍ ꓟ ꓢꓷꓸ ꓡꓰ ꓝꓲ ꓠ ꓡꓳꓼ ꓥ꓿ ꓖꓳ ꓕꓯ ꓢꓲ ꓠꓲ ꓕꓱ ꓟ ꓔꓯ ꓫꓬꓹ ꓑꓱ ꓐ ꓡ ꓟ ꓕꓱ ꓡꓱ ꓒꓬꓱꓼ ꓡ ꓓꓴ ꓥꓳ꓿ ꓖꓳ ꓟ ꓡꓰ ꓐꓰ ꓕꓲ ꓡꓰ ꓠꓱꓸ ꓐꓯꓼ ꓙꓱꓽ ꓥ ꓟꓲ ꓮꓽ ꓟꓬꓹ ꓕꓱ ꓡꓱ ꓙꓳˍ ꓟ ꓥ ꓪ꓿ ꓖꓳ ꓡꓱ ꓠꓬꓲ ꓕꓱ ꓟ ꓐꓯ ꓡꓳ ꓬꓰˍ ꓟ ꓠꓯꓸꓼ ꓗꓪ ꓵˍ ꓟ ꓔꓯ ꓣꓳ ꓫꓬꓹ ꓑꓱ ꓢꓷ ꓟꓬ ꓠꓬꓲ ꓐꓶ ꓠꓬꓲ ꓕꓲ ꓣꓳ ꓛꓳꓽ ꓕꓲ ꓣꓳ ꓠꓲꓹ ꓠꓵ ꓐ ꓡ ꓟ ꓕꓲ ꓧꓪ ꓔꓬ ꓠꓲꓹ ꓫꓵˍ ꓟ ꓠꓲꓹ ꓟ ꓐ ꓡ ꓠꓹ ꓟ ꓧꓪꓽ ꓗꓳ ꓓꓱꓽ ꓐꓯ ꓡꓯꓽ ꓧꓪ ꓟ ꓠꓯꓸꓼ ꓗꓪ ꓥ ꓟꓲ ꓠꓲꓹ ꓗꓪꓽ ꓫꓵ ꓗꓪ ꓛꓲ ꓠꓲꓹ ꓟ ꓐ ꓡ ꓠ ꓗꓪ ꓛꓲ ꓬꓲꓻ ꓐ ꓡ ꓠ ꓬꓲꓻ ꓖꓶˍ ꓟ ꓗꓪ ꓐꓰ ꓝꓮꓲ ꓓꓯꓽ ꓧꓪ ꓫꓬꓹ ꓑꓱ ꓢꓷ ꓕꓲ ꓦꓲ ꓡ ꓞꓳ ꓜꓰꓻ ꓞꓹ ꓟ ꓒꓬꓱꓼ ꓡ ꓠꓹ ꓟ ꓣꓳ ꓢꓯꓼ ꓕꓵꓼ ꓖꓶ ꓠ ꓡꓳꓼ ꓥ꓿ ꓖꓳ ꓟ ꓡꓰ ꓟꓽ ꓞꓲ ꓕꓲ ꓦꓲ ꓡ ꓞꓳ ꓐꓯˍ ꓟ ꓢꓲ ꓒꓽ ꓬꓰ-ꓢꓴ ꓠꓲꓹ ꓫꓵˍ ꓟ ꓮ ꓕꓯ ꓥ ꓟꓲ ꓟꓽ ꓦ ꓡꓯꓽ ꓧꓳ ꓜꓰꓻ ꓞꓹ ꓟ ꓕꓲ ꓦꓲ ꓡ ꓞꓳ ꓒꓬꓱꓼ ꓡ ꓟ ꓠꓬ ꓞꓳ ꓤ ꓟꓬꓱ ꓓꓳꓽ ꓕꓲ ꓦꓲ ꓡ ꓞꓳ ꓟꓬꓱ ꓓꓳꓽ ꓥ ꓢꓲ ꓠꓬꓲ ꓦ ꓡꓯꓽ ꓧꓪ ꓟ ꓠꓬ ꓟꓬꓱ ꓓꓳꓽ ꓟꓽ ꓙꓳˍ ꓟ ꓕꓲ ꓞꓲꓼ ꓡꓯꓸꓼ ꓗꓪ ꓠꓲꓹ ꓟ ꓟꓽ ꓢ ꓟ ꓗꓷ ꓡꓰ ꓝꓲˍ ꓟ ꓥ ꓡꓳ ꓐꓯˍ ꓟ ꓔꓯ ꓢꓷꓸ ꓡꓰ ꓝꓲ ꓢꓲ ꓠꓬꓲ ꓮ ꓕꓯ ꓥ ꓟꓲ ꓕꓲ ꓦꓲ ꓡ ꓞꓳ ꓜꓰꓻ ꓞꓹ ꓟ ꓔꓯ ꓒꓵꓽ ꓗꓹ ꓬꓰ ꓐ ꓡ ꓟ ꓬꓲ ꓓꓵ ꓛꓽ ꓐ ꓡ ꓟ ꓕꓲ ꓦꓲ ꓡ ꓞꓳ ꓒꓬꓱꓼ ꓡ ꓠꓹ ꓟ ꓥ ꓟꓲ ꓣꓳ ꓟꓸ ꓖꓶ ꓠ ꓗꓹ ꓡꓳ꓿ ꓕꓱ ꓡꓱ ꓫꓵꓽ ꓫꓬꓹ ꓑꓱ ꓖꓶˍ ꓟ ꓚꓱꓹ ꓮꓽ ꓟꓬꓹ ꓙꓳˍ ꓡꓳ꓿ ꓕꓱ ꓕꓲ ꓘꓳꓸ ꓗꓪ ꓮꓽ ꓙꓵ ꓔꓯ ꓐꓯ ꓟꓸ ꓖꓶ ꓓꓴ ꓠꓬ ꓟꓽ ꓛꓱꓼ ꓡ ꓟ ꓪꓴꓸ ꓠꓬꓲ ꓠꓲ ꓮ ꓡꓲ ꓐ ꓡ ꓮ ꓡꓲ ꓕꓱ ꓡꓱ ꓐꓯ ꓟꓸ ꓖꓶˍ ꓟ ꓥ ꓪ꓿ ꓠ ꓠꓬꓲ ꓢꓴ ꓟꓸ ꓒ ꓔꓯ ꓥ ꓟꓲ ꓮꓽ ꓘꓶꓸ ꓫꓸ ꓟꓳ ꓪ꓿ ꓮꓽ ꓙꓵ ꓢꓴ ꓔꓯ ꓮꓽ ꓘꓶꓸ ꓫꓸ ꓟꓳ꓿